RVA ꓡꓲ-ꓢꓴ ꓢꓯꓼ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓪꓴꓽ ꓮꓽ ꓙꓵ ꓔꓯ ꓧꓪ ꓧꓪ꓿ ꓠꓬꓲ ꓠꓬꓲ ꓗꓪ ꓠꓬ ꓠꓬꓲ ꓠꓹ ꓟ ꓕꓲ ꓧꓪ ꓐꓯ ꓟꓴ ꓖꓶ ꓩꓴ ꓡ ꓔꓬ ꓟ ꓔꓶ ꓫꓵꓽ ꓔꓶ ꓙꓰ ꓔꓶ ꓟ ꓚꓴ ꓗꓪ ꓐꓰ ꓪꓳꓽ ꓛꓰ ꓪꓳꓽ ꓒꓬꓽ ꓗꓪ ꓧꓳꓽ ꓙ ꓔꓬ ꓟ ꓞꓽ ꓗꓳꓼ ꓞꓳ ꓗꓳꓼ ꓔꓶ ꓚꓴ ꓔꓯ ꓐꓯ ꓟꓴ ꓖꓶ ꓩꓴ ꓡ ꓥꓳ꓿ ꓞꓽ ꓗꓳꓼ ꓞꓳ ꓗꓳꓼ ꓔꓶ ꓓꓴ ꓐꓱ ꓶ ꓠꓬ ꓩꓲ ꓞꓲ ꓟꓵꓽ ꓛꓵꓽ ꓜꓲꓻ ꓟ ꓩꓲ ꓞꓲ ꓟꓵꓽ ꓛꓵꓽ ꓜꓳꓽ ꓟ ꓟꓵꓽ ꓗꓪ ꓔꓶ ꓠꓯꓹ ꓟ ꓥ ꓡꓳ꓿ ꓝꓮꓲ ꓠꓬ ꓞꓽ ꓗꓳꓼ ꓜꓳꓽ ꓠꓯꓹ ꓡꓳ꓿ ꓮ ꓡꓲ ꓗꓪ ꓔꓶ ꓥ ꓟꓲ ꓞꓽ ꓗꓳꓼ ꓜꓳꓽ ꓠꓹ ꓟ ꓠꓬ ꓟꓬꓽ ꓠꓬꓲ ꓣꓱꓽ ꓚꓬ ꓟ ꓥꓳ꓿ ꓔꓶ ꓟ ꓗꓪ ꓞꓽ ꓗꓳꓼ ꓟꓽ ꓜꓳꓽ ꓠꓬ ꓜꓳꓽ ꓡꓰ ꓠꓽ ꓫꓬꓹ ꓖꓶ ꓠꓽ ꓔ ꓥ꓿ ꓟꓬꓽ ꓟ ꓗꓴꓷꓼ ꓖꓳ ꓪꓴꓸ ꓕꓲ ꓛꓳꓽ ꓗꓪ ꓔꓬ ꓟ ꓞꓽ ꓗꓳꓼ ꓞꓳ ꓗꓳꓼ ꓔꓶ ꓙ ꓢꓴ ꓐꓴ ꓠꓬ ꓞꓽ ꓗꓳꓼ ꓜꓲꓻ ꓔꓯ ꓢꓲ ꓜꓲ ꓓꓽ ꓟ ꓠꓯꓸ ꓘꓪ ꓔꓶ ꓟ ꓥ ꓡꓳ꓿ ꓬꓲ ꓫꓵꓸ ꓗꓪ ꓐꓰ ꓔꓶ ꓠꓬ ꓬꓲ ꓫꓵꓸ ꓫꓵꓸ ꓓꓴ ꓐꓱ ꓶ ꓬꓲ ꓟꓲ ꓘꓪ ꓖꓶ ꓠꓯꓹ ꓟ ꓥ ꓡꓳ꓿ ꓘꓪ ꓓꓳ ꓡꓰ ꓠꓬ ꓬꓲ ꓫꓵꓸ ꓟ ꓢꓲꓽ ꓫꓵꓸ ꓖꓶ ꓢꓲ ꓕꓯꓽ ꓢꓲ ꓗꓪ ꓐꓰ ꓠꓱꓸ ꓦꓱꓽ ꓩꓲ ꓞꓲ ꓟꓵꓽ ꓛꓵꓽ ꓐꓰ ꓐ ꓐ ꓤ ꓑꓲꓸ ꓖꓶ ꓠ ꓗꓹ ꓡꓳ꓿ ꓬꓲ ꓫꓵꓸ ꓫꓵꓸ ꓔ ꓟ ꓦ ꓐ ꓢ ꓟ ꓞꓲ ꓙꓳ ꓡ ꓕꓯ ꓬꓲ ꓫꓵꓸ ꓗꓪ ꓐꓰ ꓬꓲ ꓜꓲ ꓤ ꓤ ꓣꓱꓽ ꓓꓳ ꓡꓺꓳ꓿ ꓬꓲ ꓫꓵꓸ ꓕꓲ ꓐꓱ ꓠꓬ ꓬꓲ ꓫꓵꓸ ꓫꓵꓸ ꓖꓶ ꓢꓲ ꓦ ꓐ ꓥꓪꓽ ꓟ ꓞꓳ ꓟ ꓙꓳ ꓡ ꓕꓯ ꓢꓲ ꓡꓰ ꓬꓲ ꓜꓲ ꓡꓲ ꓤ ꓣꓱꓽ ꓓꓳ ꓡ ꓟ ꓟꓲ ꓙꓳ ꓟ ꓥ ꓡꓳ꓿ ꓬꓲ ꓫꓵꓸ ꓔꓶ ꓔ ꓟ ꓕꓲ ꓘꓳꓼ ꓞꓲ ꓙꓳ ꓡ ꓕꓯ ꓬꓲ ꓜꓲ ꓡꓲ ꓤ ꓔꓯ ꓙꓵꓹ ꓔꓶ ꓐ ꓡ ꓡꓳ꓿ ꓙꓵꓹ ꓔꓶ ꓔ ꓟ ꓕꓲ ꓘꓳꓼ ꓙꓳ ꓡ ꓠꓬ ꓬꓲ ꓜꓲ ꓠꓬ ꓕꓲ ꓑꓰ ꓞꓲ ꓟꓳꓼ ꓡ ꓟ ꓥꓳ꓿ ꓬꓲ ꓜꓲ ꓡꓲ ꓤ ꓙꓵꓹ ꓔꓶ ꓕꓯ ꓕꓲ ꓜꓲ ꓐꓰ ꓕꓲ ꓜꓲ ꓞꓲ ꓑꓰ ꓡꓯꓼ ꓐꓳ ꓕꓲ ꓐꓳ ꓞꓲ ꓗꓷ ꓶ ꓢꓲ ꓔꓶ ꓠꓽ ꓔ ꓥ꓿ ꓞꓲ ꓑꓰ ꓟꓽ ꓞꓲ ꓡꓯꓼ ꓐꓳ ꓕꓲ ꓐꓳ ꓟꓽ ꓞꓲ ꓗꓷ ꓶ ꓢꓲ ꓔꓶ ꓠꓬ ꓪꓽ ꓜꓲ ꓜꓲ ꓟ ꓥ ꓡꓳ꓿ ꓔꓶ ꓕꓽ ꓢꓴ ꓐꓴ ꓡꓰ ꓐꓯ ꓟ ꓠꓬ ꓕꓲ ꓜꓲ ꓐꓰ ꓕꓲ ꓜꓲ ꓮꓽ ꓘꓶꓸ ꓶ ꓮꓽ ꓘꓶꓸ ꓜꓲ ꓟ ꓥꓳ ꓐꓰ ꓐꓯ ꓔ ꓟ ꓥꓳ꓿ ꓟꓬꓽ ꓠꓬꓲ ꓠꓬ ꓬꓲ ꓜꓲ ꓡꓲ ꓤ ꓙꓵꓹ ꓔꓶ ꓕꓯ ꓬꓲ ꓜꓲ ꓡꓲ ꓤ ꓗꓪ ꓬꓲ ꓒꓬꓽ ꓡꓲ ꓒꓬꓽ ꓗꓪ ꓞꓲ ꓙꓳ ꓡ ꓟ ꓥ ꓢꓲ ꓬꓲ ꓜꓲ ꓡꓲ ꓤ ꓙꓵꓹ ꓔꓶ ꓝꓲ ꓠꓬ ꓡꓱ ꓝꓲ ꓞꓹ ꓝꓲ ꓕꓯ ꓥ ꓡꓳ꓿ ꓬꓲ ꓜꓲ ꓔꓶ ꓓꓴ ꓐꓱ ꓶ ꓟꓽ ꓓ ꓣꓳ ꓚꓬ ꓟ ꓠꓬ ꓬꓲ ꓜꓲ ꓔꓯ ꓞꓹ ꓗꓴ ꓙꓳ ꓟ ꓗꓪ ꓡꓰ ꓔꓶ ꓠꓯꓹ ꓟ ꓥ ꓡꓳ꓿ ꓞꓹ ꓗꓴ ꓟꓽ ꓙꓳ ꓟ ꓗꓪ ꓔꓶ ꓠꓬ ꓔꓶ ꓒꓵꓽ ꓡ ꓓ ꓔꓶ ꓢꓯꓸ ꓡ ꓓ ꓐꓯ ꓥ ꓟꓲ ꓬꓲ ꓜꓲ ꓐꓰ ꓬꓲ ꓢꓶꓽ ꓠꓬ ꓮꓽ ꓘꓶꓸ ꓪꓴꓽ ꓡ ꓫꓸ ꓟ ꓥ ꓡꓳ꓿ ꓬꓲ ꓜꓲ ꓡꓲ ꓤ ꓙꓵꓹ ꓔꓶ ꓖꓶ ꓗ ꓠꓯ ꓕꓲ ꓘꓳꓼ ꓟ ꓗꓪ ꓢ ꓧꓪꓹ ꓞꓲ ꓟꓳꓼ ꓜꓲ ꓔꓯ ꓡꓲ ꓖꓶ ꓠ ꓔ ꓟ ꓥꓳ꓿ ꓟꓳꓼ ꓜꓲ ꓫꓵꓸ ꓜꓲ ꓟꓽ ꓡꓲ ꓖꓶ ꓕꓯ ꓠꓬ ꓟꓳꓼ ꓜꓲ ꓫꓵꓸ ꓜꓲ ꓮꓽ ꓟꓬꓹ ꓟꓬꓽ ꓡ ꓢꓲ ꓠꓬꓲ ꓞꓹ ꓗꓳꓼ ꓞꓳ ꓗꓳꓼ ꓬꓲ ꓜꓲ ꓗꓪ ꓓꓳ ꓡ ꓟ ꓬꓲ ꓡꓯꓸ ꓜꓲ ꓔꓯ ꓦꓯꓹ ꓒꓶꓽ ꓐꓴ ꓡꓰ ꓘꓳꓼ ꓞꓹ ꓬꓲꓼ ꓗꓪ ꓟ ꓪꓴꓸ ꓠꓬꓲ ꓥ ꓡꓳ꓿ ꓙꓵꓹ ꓔꓶ ꓖꓶ ꓟ ꓢ ꓘꓳꓼ ꓙꓳ ꓡ ꓕꓯ ꓬꓲ ꓜꓲ ꓗꓪ ꓬꓲ ꓪꓰ ꓪꓰ ꓡ ꓟ ꓥꓳ꓿ ꓬꓲ ꓪꓰ ꓪꓰ ꓗꓷ ꓟ ꓦ ꓐ ꓕꓲ ꓟ ꓙꓳ ꓡ ꓕꓯ ꓠꓬ ꓬꓲ ꓪꓰ ꓗꓪ ꓐꓰ ꓬꓲ ꓢꓶꓽ ꓒꓵꓽ ꓪꓴꓸ ꓔꓴ ꓟ ꓥꓳ꓿ ꓓꓵꓽ ꓡ ꓟ ꓬꓲ ꓢꓶꓽ ꓠꓬ ꓠꓲꓹ ꓛꓵꓽˍ ꓟ ꓗꓪ ꓐꓰ ꓫꓵꓽ ꓡ ꓕꓯ ꓬꓲ ꓢꓶꓽ ꓧꓼ ꓓꓽ ꓡ ꓟ ꓥꓳ꓿ ꓬꓲ ꓢꓶꓽ ꓧꓼ ꓢ ꓝꓲ ꓠꓬ ꓞꓲ ꓦ ꓕꓯ ꓥ ꓡꓳ꓿ ꓬꓲ ꓢꓶꓽ ꓠꓬ ꓛꓱꓼ ꓡꓱꓼ ꓢꓶꓽˍ ꓡꓰ ꓐꓰ ꓬꓲ ꓑꓴ ꓡꓳ ꓓꓵꓽˍ ꓟ ꓬꓲ ꓞꓪ ꓞꓪ ꓓꓵꓽˍ ꓟ ꓥ ꓢꓲ ꓧꓼ ꓫꓸ ꓕꓯ ꓥ ꓟꓲ ꓬꓲ ꓑꓴ ꓡꓳ ꓬꓲ ꓞꓪ ꓔꓯ ꓧꓼ ꓫꓸ ꓠ ꓗꓹ ꓟ ꓥ ꓡꓳ꓿ ꓶꓼ ꓫ ꓗꓷ ꓠꓬ ꓬꓲ ꓑꓴ ꓡꓳ ꓗꓪ ꓬꓲ ꓞꓪ ꓗꓪ ꓐꓰ ꓬꓲ ꓢꓶꓽ ꓔꓯ ꓕꓲ ꓢꓶꓽ ꓐꓰ ꓕꓲ ꓢꓶꓽ ꓧꓼ ꓗꓷ ꓢꓲ ꓬꓲ ꓜꓴ ꓡꓱꓸ ꓗꓷ ꓠ ꓗꓹ ꓥ꓿ ꓬꓲ ꓫꓵꓸ ꓐꓱ ꓶ ꓫ ꓠꓲꓹ ꓫꓵˍ ꓠꓬ ꓬꓲ ꓢꓶꓽ ꓔꓯ 11 ꓦ ꓕꓯ ꓶꓼ ꓫ ꓗꓷ ꓠ ꓗꓹ ꓡꓳ꓿ ꓗꓳ ꓗꓸ ꓠꓯꓸ ꓬꓲ ꓢꓶꓽ ꓔꓯ ꓘꓶꓽ ꓗꓷ ꓢꓲ ꓬꓲ ꓢꓶꓽ ꓘꓴꓽ ꓗꓪ ꓟ ꓬꓲ ꓫꓵꓸ ꓣꓳ ꓓꓳ ꓡ ꓢꓲ ꓠꓬꓲ ꓟꓶꓽ ꓞ ꓞꓹ ꓟ ꓗꓪ ꓡꓱꓸ ꓖꓶ ꓠ ꓗꓹ ꓡꓳ꓿ ꓕꓲ ꓧꓪꓹ ꓔꓶ ꓔ ꓠꓬ ꓢꓸ ꓘꓳꓼ ꓕꓯ ꓬꓲ ꓢꓶꓽ ꓓꓵꓽ ꓪꓴꓸ ꓔꓴˍ ꓟ ꓥ ꓢꓲ ꓬꓲ ꓢꓶꓽ ꓓꓵꓽ ꓪꓴꓸ ꓔꓴˍ ꓟ ꓗꓪ ꓐꓰ ꓝꓮꓲ ꓡꓲ ꓘꓳꓼ ꓗꓪ ꓞꓲ ꓬꓲ ꓢꓶꓽ ꓮꓽ ꓟꓬꓹ ꓓꓵꓽ ꓡ ꓟ ꓥ ꓡꓳ꓿ ꓬꓲ ꓢꓶꓽ ꓓꓵꓽˍ ꓟ ꓡꓲ ꓘꓳꓼ ꓗꓸ ꓠꓯ ꓠꓬ ꓬꓲ ꓜꓲ ꓟꓳꓽ ꓡꓰ ꓢꓲ ꓬꓲ ꓢꓶꓽ ꓮꓽ ꓟꓬꓹ ꓟꓽ ꓓꓵꓽ ꓡꓺꓳ꓿ ꓕꓲ ꓘꓳꓼ ꓡꓰ ꓕꓲ ꓘꓳꓼ ꓬꓲ ꓜꓲ ꓬꓲ ꓑꓳ ꓗꓪ ꓬꓲ ꓡꓯꓸ ꓝꓲ ꓣꓴ ꓓꓳ ꓡ ꓟ ꓪꓴꓸ ꓠꓬꓲ ꓬꓲ ꓢꓶꓽ ꓧꓹ ꓔꓳ ꓡꓰ ꓠꓬ ꓬꓲ ꓜꓲ ꓬꓲ ꓑꓳ ꓗꓪ ꓟ ꓬꓲ ꓟꓳꓽ ꓝꓲ ꓔꓯ ꓓꓶꓽ ꓦ ꓖꓶ ꓠ ꓔ ꓥ꓿ ꓞꓼ ꓗꓳ ꓝꓲ ꓕꓲ ꓝꓲ ꓠꓬ ꓥꓪꓽ ꓑꓲ ꓗꓪ ꓐꓰ ꓞꓲ ꓑꓲ ꓞꓲ ꓟꓳˍ ꓟ ꓥ ꓢꓲ ꓬꓲ ꓒꓬꓽ ꓠꓬ ꓠꓬꓲꓽ ꓑꓲ ꓞꓲ ꓫꓵˍ ꓟ ꓥ ꓡꓳ꓿ ꓮꓽ ꓟꓬꓹ ꓘꓳꓼ ꓔꓶ ꓔ ꓓꓻ ꓟ ꓬꓲ ꓞꓲ ꓬꓲ ꓚꓳꓽ ꓥ ꓟ ꓪꓴꓸ ꓠꓬꓲ 10 ꓘꓳꓼ ꓟꓽ ꓞꓲ ꓬꓲ ꓜꓲ ꓢꓯꓸ ꓓꓻ ꓟ ꓥ ꓡꓳ꓿ ꓮ ꓟꓶ ꓐꓯ ꓟꓴ ꓗꓷ ꓗꓷ ꓟ ꓠꓬ ꓐꓴ ꓓꓽ ꓳ ꓗꓪ ꓟ ꓓ-ꓪꓵ ꓡꓰ ꓐꓯ ꓟꓴ ꓗꓷ ꓩꓴ ꓡ ꓟ ꓞꓼ ꓗꓳ ꓞꓳ ꓗꓳ ꓔꓶ ꓙꓳ ꓥ ꓡꓳ꓿ ꓠꓽ ꓠꓹ ꓢꓯꓼ ꓗꓷ ꓔꓬ ꓢꓴ ꓬꓲꓼ ꓤ ꓠꓬꓲ ꓤ ꓒꓴ ꓮꓽ ꓛꓵ ꓔꓬ ꓗꓷ ꓫ ꓟꓳ ꓪ꓿